ꓡꓴꓽ ꓘꓹ ꓕꓳ ꓶ 9 ꓕꓱ 57 ꓞꓲ ꓗꓪ ꓐꓰ 62 ꓞꓲ ꓗꓪ ꓛꓲ꓿ ꓬꓲ ꓪꓽ ꓙ ꓖꓴ ꓗꓪ ꓫꓱꓽ ꓔꓬ ꓕꓯ ꓡ ꓞꓳ ꓕꓲ ꓣꓳ ꓡꓰ ꓬꓰ-ꓢꓴ ꓔꓯ ꓠꓴ ꓮ ꓡꓲ ꓗꓪ ꓚꓰꓼ ꓟꓲ ꓥꓪ ꓠꓽ ꓠꓴ ꓔꓯ ꓛꓳ ꓚꓬ ꓥꓳ ꓐꓯˍ ꓡꓳ꓿ ꓬꓰ-ꓢꓴ ꓡꓰ ꓬꓲ ꓔꓯ ꓪꓴꓸ ꓓꓴꓽ ꓠꓬ ꓬꓲ ꓔꓬ ꓖꓴ ꓬꓲ ꓘꓴ ꓙꓳˍ ꓡꓳ꓿ ꓟꓴꓽ ꓪꓴꓽ ꓗꓪ ꓟ ꓠꓬꓲꓸ ꓢ ꓟꓲ ꓬꓲ ꓘꓴ ꓙꓳˍ ꓡꓳ꓿ ꓖꓳ ꓡꓱ ꓥ ꓟꓲ ꓡ ꓞꓳ ꓮ ꓐꓲ ꓠꓽ ꓪꓴꓸ ꓓꓴ ꓗꓴ ꓗꓴˍ ꓟꓲ ꓟꓽ ꓙꓳ ꓐꓯ ꓖꓶˍ ꓡꓳ꓿ ꓬꓲ ꓡꓰ ꓝꓮꓲ ꓕꓲ ꓣꓳ ꓔꓯ ꓥꓪ ꓔꓯ ꓛꓳ ꓡꓰ ꓐꓯ ꓖꓶˍ ꓕꓯ ꓬꓲ ꓠꓬ ꓢꓲ ꓒꓽꓳ ꓥꓪ ꓐꓹ ꓐ ꓔꓯ ꓧꓶꓸ ꓕꓯ ꓔꓴ ꓬꓲꓼ ꓢꓲ ꓡꓰ ꓐꓯˍ ꓡꓳ꓿ ꓬꓲ ꓠꓽ ꓬꓲ ꓔꓯ ꓞꓳ ꓫꓵꓻ ꓔꓯ ꓠꓬ ꓬꓲ ꓪꓽ ꓞꓳ ꓫꓵꓻ ꓡꓰ ꓔꓴ ꓝꓲ ꓠꓴ ꓠꓽ ꓪꓴ-ꓢ ꓗꓴꓷꓼ ꓚ ꓒꓬꓱꓽ ꓙꓰ ꓐꓯ ꓖꓶˍ ꓡꓳ꓿ ꓝꓮꓲ ꓕꓲ ꓣꓳˍ ꓟꓲ ꓬꓲ ꓔꓯ ꓢꓲ ꓒꓽꓳ ꓥꓪ ꓠꓬ ꓠꓴ ꓔꓯ ꓛꓳ ꓙꓰˍ ꓥꓳ꓿ ꓖꓳ ꓡꓱ ꓥ ꓟꓲ ꓥꓪ ꓦꓲ ꓗꓪ ꓔꓬ ꓢꓴ ꓔꓯ ꓧꓶꓸ ꓕꓯ ꓒꓴꓽ ꓗꓹ ꓬꓲꓼ ꓔ ꓬꓲ ꓢꓲ ꓡꓰ ꓐꓯˍ ꓡꓳ꓿ ꓖꓳ ꓕꓯ ꓬꓰ-ꓢꓴ ꓡꓰ ꓬꓲ ꓔꓯ ꓦ ꓟꓲ ꓟꓽ ꓓꓴ ꓢꓲ ꓗꓳꓼ ꓣꓴ ꓔ ꓢꓲ ꓔꓲ ꓒꓳꓹ ꓡꓳ ꓢꓴ ꓮꓽ ꓟ ꓔꓯ ꓟꓲ ꓪꓴ-ꓢ ꓗꓴꓷꓼ ꓗꓪ ꓣꓱꓽ ꓟꓽ ꓠ ꓐꓯ ꓖꓶˍ ꓡꓳ꓿ ꓠꓬꓲ ꓠꓬꓲ ꓟ ꓢꓲ ꓫꓬ ꓕꓳ ꓶ ꓝꓲ ꓗꓪ ꓞꓳ ꓤ ꓞꓹ ꓫꓵꓽ ꓔꓯ ꓡꓳ ꓟꓳꓻ ꓪ ꓡꓳ꓿ ꓪꓴ-ꓢ ꓠꓯꓸ ꓗꓪ ꓛꓳ ꓠꓲꓹ ꓫꓵꓻ ꓥ ꓟꓲ ꓟꓽ ꓘꓴ ꓟꓶ ꓢꓴˍ ꓐꓰ ꓘꓴ ꓥ ꓟꓲ ꓟꓽ ꓛꓳ ꓡꓳ ꓫꓵꓽ ꓛꓳ ꓠꓲꓹ ꓫꓵꓻ ꓥ ꓟꓲ ꓓꓳꓽ ꓙꓽ ꓟꓽ ꓞꓰꓹ ꓫꓵꓽ ꓐꓰ ꓥ ꓡꓳ꓿ ꓕꓱ ꓞꓳ ꓤ ꓢ ꓫꓵꓽ ꓗꓪ ꓐꓰ ꓣꓳ ꓠꓬ ꓮ ꓡꓲ ꓕꓲ ꓫꓵꓽ ꓟ ꓥ ꓡ ꓐꓰ ꓣꓳ ꓓꓳꓽ ꓙꓽ ꓠꓽ ꓔ ꓟ ꓥꓳ꓿ ꓣꓳ ꓛꓳ ꓠꓲꓹ ꓫꓵꓻ ꓪ ꓡꓰ ꓟꓽ ꓛꓳ ꓠꓲꓹ ꓫꓵꓻ ꓪ ꓡꓰ ꓬꓰ ꓟꓽ ꓓ꓿ ꓣꓳ ꓙꓽ ꓜꓲꓼ ꓠꓽ ꓔ ꓟ ꓠꓬ ꓠꓲꓹ ꓟ ꓓꓳꓽ ꓙꓽ ꓞꓰꓹ ꓢꓲ ꓕꓶꓻ ꓕꓶꓻ ꓡꓰ ꓪꓴ-ꓢ ꓠꓯꓸ ꓗꓪ ꓛꓳ ꓫꓵꓽ ꓠꓹ ꓟ ꓥꓳ꓿ ꓪꓴ-ꓢ ꓠꓯꓸ ꓗꓪ ꓛꓳ ꓠꓬ ꓟꓲ ꓠꓯ ꓗꓪ ꓔꓬ ꓟ ꓮꓽ ꓙꓵ ꓟꓲ ꓠꓯ ꓒꓴ ꓫꓵ ꓣꓳ ꓕꓲ ꓠꓱ ꓡ ꓞꓳ ꓠꓲꓹ ꓠꓴ ꓢꓴ ꓮꓽ ꓙꓵ ꓔꓯ ꓠꓲꓹ ꓥꓳ ꓓꓳ ꓟꓽ ꓙꓳ ꓕꓲ ꓞꓲꓼ ꓕꓲ ꓐ ꓐꓱ ꓶ ꓛꓳ ꓠꓹ ꓟ ꓥ ꓡꓳ ꓐꓰ ꓠꓬꓲ ꓠꓬꓲ ꓟ ꓢꓲ ꓫꓬ ꓕꓳ ꓶ ꓝꓲ ꓗꓪ ꓐꓰ ꓕꓱ ꓕꓽ ꓖꓶ ꓡ ꓥꓳ꓿